RVA ꓡꓲ-ꓢꓴ ꓢꓯꓼ ꓔꓯ ꓠ ꓡꓳꓸ ꓢꓲ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲ ꓝꓮꓲ ꓕꓲ ꓧꓪ ꓘꓴ ꓢꓳ ꓚ ꓟꓲꓽ ꓗꓪ ꓐꓰ ꓗꓸ ꓔꓯ ꓛꓲ ꓡꓳ ꓒꓱ ꓗꓪ ꓐꓰ ꓢꓲꓽ ꓫꓬ ꓢꓴ ꓢꓯꓼ-ꓐꓷ-ꓣꓲ-ꓬꓴ ꓚ ꓟꓲꓽ ꓚꓱꓹ ꓥ ꓡꓳ꓿ ꓗꓸ ꓔꓯ ꓛꓲ ꓡꓳ ꓒꓱ ꓗꓪ ꓐꓰ ꓢꓲꓽ ꓫꓬ ꓢꓴ ꓢꓯꓼ-ꓐꓷ-ꓣꓲ-ꓬꓴ ꓔꓯ ꓗꓸ ꓔꓯ ꓛꓲ ꓡꓳ ꓒꓱ ꓗꓪ ꓒꓴ ꓫꓸ ꓟꓬꓹ ꓙꓳˍ ꓟ ꓕꓲ ꓦꓲ ꓗꓪ ꓐꓰ ꓬꓲ ꓔꓯ ꓦꓵꓻ ꓗꓷ ꓟ ꓟꓲꓽ ꓥ ꓡꓳ꓿ ꓬꓲ ꓠꓬ ꓟꓲ ꓠꓯ ꓢꓷꓸ ꓠꓲꓹ ꓔꓯ ꓢꓳ-ꓡꓳ-ꓟꓷ-ꓡꓲ ꓗꓸ ꓠꓯ ꓮꓽ ꓟꓬꓹ ꓛꓲ ꓓꓻˍ ꓟ ꓟꓸ ꓒ ꓓꓽ ꓕꓲ ꓪꓽ ꓒꓬꓱꓼ ꓡ ꓟ ꓥ ꓡꓳ꓿ ꓗꓸ ꓔꓯ ꓛꓲ ꓡꓳ ꓒꓱ ꓗꓪ ꓐꓰ ꓢꓲꓽ ꓫꓬ ꓢꓴ ꓢꓯꓼ-ꓐꓷ-ꓣꓲ-ꓬꓴ ꓠꓬ AD 245 ꓘꓳ ꓕꓯ ꓪꓴ-ꓢ ꓦ ꓡꓱ ꓡ ꓢꓴ ꓕꓲ ꓪꓽ ꓒꓬꓱꓼ ꓡ ꓟ ꓥ ꓡꓳ꓿ ꓗꓸ ꓔꓯ ꓛꓲ ꓡꓳ ꓒꓱ ꓗꓪ ꓐꓰ ꓢꓲꓽ ꓫꓬ ꓢꓴ ꓢꓯꓼ-ꓐꓷ-ꓣꓲ-ꓬꓴ ꓠꓬ ꓬꓲ ꓠꓯꓸ ꓗꓪ ꓙꓳˍ ꓟ ꓮꓽ ꓙꓵ ꓔꓯ ꓪꓴꓽ ꓗꓷ ꓢꓲ ꓠꓬꓲ ꓒꓴ ꓫꓵ ꓔꓯ ꓫꓸ ꓢꓴ ꓟꓶꓽ ꓢꓴ ꓔꓯ ꓬꓲꓻ ꓙ ꓗꓷ ꓟ ꓟꓲꓽ ꓥ ꓡꓳ꓿ ꓖꓳ ꓟ ꓡꓯꓼ ꓟꓽ ꓞꓲ ꓕꓲ ꓐꓱ ꓔꓯ ꓠꓬ ꓘꓴ ꓢꓳ ꓠꓯꓸ ꓗꓪ ꓣꓱꓽ ꓬꓯꓼ ꓔꓬ ꓟ ꓣꓱꓽ ꓞ ꓔꓬ ꓟ ꓔꓶꓸ ꓗꓪ ꓣꓱꓽ ꓗꓷ ꓟ ꓟꓲꓽ ꓥ ꓡꓳ꓿ ꓬꓲ ꓠꓬ ꓪꓴ-ꓢ ꓐꓯ ꓘꓶꓽ ꓔꓯ ꓢꓳ-ꓣꓳ-ꓟꓷ-ꓡꓲ ꓗꓸ ꓠꓯ ꓔꓲ ꓒ ꓕꓲ ꓪꓽ ꓒꓬꓱꓼ ꓡ ꓗꓷ ꓗꓸ ꓠꓯ AD 249 ꓘꓳ ꓕꓯ ꓗꓸ ꓔꓯ ꓛꓲ ꓡꓳ ꓒꓱ ꓗꓪ ꓐꓰ ꓔꓲ ꓒ ꓓꓽ ꓕꓲ ꓪꓽ ꓒꓬꓱꓼ ꓡ ꓪ꓿ ꓬꓲ ꓠꓬ ꓘꓴ ꓢꓳ ꓠꓯꓸ ꓗꓪ ꓐꓰ ꓕꓳ ꓶ ꓐꓳ ꓒ ꓓꓽ ꓕꓲ ꓪꓽ ꓥ ꓟ ꓔ-ꓔꓳ-ꓠꓲ-ꓬ-ꓡꓲ ꓐꓳ ꓔ ꓟ ꓕꓳ ꓶ ꓔꓯ ꓮ ꓕꓯ ꓥ ꓟꓲ ꓪꓴꓸ ꓢꓴ ꓕꓲ ꓣꓳ ꓥ ꓡꓳ꓿ ꓕꓳ ꓶ ꓐꓳ ꓒ ꓓꓽ ꓔ-ꓔꓳ-ꓡꓲ-ꓬ ꓠꓬ ꓬꓲ ꓟꓸ ꓒ ꓟꓲ ꓥ ꓡꓳ꓿ ꓬꓲ ꓡꓲ ꓐꓳ ꓔ ꓟ ꓕꓳ ꓶ ꓗꓪ ꓢꓲ ꓒꓽ ꓬꓰ-ꓢꓴ ꓠꓯꓸ ꓗꓪ ꓘꓴ ꓜꓲ ꓞꓳ ꓠꓬ ꓮ ꓕꓯ ꓥ ꓟꓲ ꓪꓽ ꓡꓯꓽ ꓘꓳ ꓫꓱꓹ ꓡꓯꓽ ꓘꓳˍ ꓟ ꓚꓱꓹ ꓔꓯ On the Unity of the Catholic Church ꓐꓰ ꓕꓳ ꓶ ꓑꓶꓸ ꓗꓪ ꓐꓳ ꓔ ꓟ ꓥ ꓡꓳ꓿ ꓕꓱ ꓡꓱ ꓐꓰ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓠꓬ ꓮꓽ ꓟꓬꓹ ꓛꓲ ꓣꓳ ꓚꓲˍ ꓟ ꓚꓱꓹ ꓔꓯ ꓥ ꓟꓲ ꓕꓳ ꓶ ꓗꓪ ꓐꓳ ꓔ ꓟ ꓟꓲ ꓥ ꓡꓳ꓿ ꓘꓴ ꓜꓲ ꓞꓳ ꓡꓰ ꓟꓸ ꓖꓶ ꓡ ꓟ ꓢꓲ ꓒꓽ ꓬꓰ-ꓢꓴ ꓚꓱꓹ ꓔꓯ ꓟꓲ ꓠꓯ ꓡ ꓞꓳ ꓐꓴ ꓢꓷꓸ ꓡꓰ ꓠꓹ ꓟ ꓐꓱ ꓕꓳ ꓶ ꓮꓽ ꓟꓬꓹ ꓑꓶ ꓐꓳ ꓖꓶ ꓗꓷ ꓟ ꓟꓲ ꓥ ꓡꓳ꓿ ꓗꓸ ꓔꓯ ꓛꓲ ꓡꓳ ꓒꓱ ꓗꓪ ꓐꓰ ꓢꓲꓽ ꓫꓬ ꓢꓴ ꓢꓯꓼ-ꓐꓷ-ꓣꓲ-ꓬꓴ ꓔꓯ ꓟꓽ ꓙꓲ ꓢꓴ ꓐꓴ ꓡꓰ AD 258 ꓘꓳ ꓕꓯ ꓢꓰꓼ ꓗꓷ ꓟ ꓟꓲ ꓥ ꓡꓳ꓿ ꓗꓸ ꓔꓯ ꓛꓲ ꓡꓳ ꓒꓱ ꓠꓬ ꓮ ꓟꓶ ꓟꓽ ꓙꓲ ꓗꓪ ꓮ-ꓩꓯ-ꓣꓲ-ꓗ ꓟꓴꓽ ꓗꓪ ꓙꓳˍ ꓟ ꓡꓳ ꓒꓱ ꓓꓽ ꓕꓲ ꓟ ꓟꓲ ꓥ ꓡꓳ꓿ ꓠꓻ ꓡꓳ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿